ꓮ ꓪꓰ ꓲ ꓡꓲ ꓢꓴ ꓢ ꓪꓰ ꓢꓲ ꓘꓳ ꓣꓴ ꓠ ꓠꓹ ꓫꓬ ꓗꓷ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓟ-ꓕꓲ ꓕꓳ 7 ꓕꓱ 21 ꓝꓲꓸ 24 ꓝꓲꓸ ꓗꓪ ꓐꓰ 27 ꓝꓲꓸ ꓗꓪ ꓟ ꓢꓲꓽ ꓫꓬ ꓕꓳ ꓔꓯ ꓣꓳ ꓦ ꓫꓬ ꓪꓽ ꓣꓳ ꓓꓴ ꓡꓯ꓿ ꓠꓬꓲꓸ ꓠꓬꓲ ꓟ ꓢꓲꓽ ꓫꓬ ꓕꓳ ꓗꓪ ꓢꓲ ꓒꓽ ꓬꓰ-ꓢꓴ ꓡꓰ ꓣꓳ ꓔꓯ ꓢꓲ ꓒꓽꓳ ꓢꓲ ꓒꓽꓳ ꓐꓰ ꓘꓴ ꓢꓴ ꓥ ꓕ ꓑꓳꓸ ꓠꓬ ꓟꓳꓻ ꓗꓪ ꓗꓴꓷꓼ ꓗꓪ ꓪꓴꓽ ꓓꓵ ꓡꓰ ꓟꓽ ꓓ ꓟ ꓐꓰ ꓪꓴ-ꓢ ꓐꓯ ꓘꓶ ꓔꓯ ꓞꓳ ꓫꓱꓽ ꓠ ꓡꓳꓸ ꓢꓴ ꓠꓬ ꓮ ꓡꓲ ꓗꓹ ꓟ ꓐꓰ ꓟꓽ ꓠ ꓡꓳꓸ ꓢꓴ ꓠꓬ ꓮ ꓡꓲ ꓗꓷ ꓡꓰ ꓟ ꓔꓯ ꓔꓯ ꓥꓳꓽ ꓣꓴ ꓢꓲ ꓠꓬꓲ ꓠꓬꓲꓸ ꓠꓬꓲ ꓟ ꓢꓲꓽ ꓫꓬ ꓕꓳ ꓗꓪ ꓣꓳ ꓐ ꓙꓽ ꓪ ꓟ ꓥ ꓡꓳ꓿ ꓔꓯ ꓥꓳꓽ ꓠꓬ ꓕꓱ ꓡꓱ ꓥ ꓡꓳ꓿ ꓢꓲ ꓒꓽ ꓬꓰ-ꓢꓴ ꓡꓰ ꓕꓱ ꓡꓱ ꓐꓯ ꓔ ꓟ ꓠꓬ ꓪꓴ-ꓢ ꓐꓯ ꓘꓶ ꓔꓯ ꓞꓳ ꓫꓱꓽ ꓠ ꓡꓳꓸ ꓢꓴ ꓠꓲꓹ ꓟ ꓠꓯꓸ ꓗꓪ ꓗꓷ ꓔ ꓢꓴ ꓠꓬ ꓕꓶꓻ ꓟ ꓮꓸ ꓝꓲ ꓕꓯꓽ ꓢꓲ ꓗꓪ ꓫꓬꓻ ꓔ ꓟ ꓦꓲ ꓔꓯ ꓫꓱꓸ ꓡꓳ ꓐꓰ ꓣꓳ ꓔꓯ ꓐꓯ ꓟꓴ ꓖꓶ ꓡ ꓔꓬ ꓡꓳ꓿ ꓟꓲꓽ ꓦꓲ ꓡꓳ ꓦ ꓬꓲ ꓙꓬ ꓙꓱꓽ ꓡ ꓕꓯ ꓠꓽ ꓦꓲ ꓖꓳ ꓟ ꓔꓯ ꓐꓱꓽ ꓞꓲ ꓟꓽ ꓐ ꓡ ꓕꓶꓻ ꓕꓶꓻ ꓡꓰ ꓐꓰ ꓓꓻ ꓡꓳ꓿ ꓝꓮꓲ ꓪꓴ-ꓢ ꓐꓯ ꓘꓶ ꓔꓯ ꓠꓲꓹ ꓟ ꓠꓯꓸ ꓗꓪ ꓟꓽ ꓞꓳ ꓫꓱꓽ ꓟꓽ ꓗꓷ ꓔ ꓔ ꓪꓴ-ꓢ ꓔꓯ ꓟꓽ ꓙꓱ ꓢꓴ ꓠꓬ ꓧꓶꓽ ꓝꓲ ꓕꓯꓽ ꓢꓲ ꓗꓪ ꓫꓬꓻ ꓔ ꓟ ꓦꓲ ꓔꓯ ꓫꓱꓸ ꓡꓳ꓿ ꓟꓲꓽ ꓦꓲ ꓡꓳ ꓦ ꓬꓲ ꓙꓬ ꓙꓱꓽ ꓡ ꓕꓯ ꓠꓬ ꓦꓲ ꓖꓳ ꓟ ꓔꓯ ꓐꓱꓽ ꓬꓰ ꓑꓬ ꓡꓰ ꓝꓲ ꓟ ꓥ ꓡꓳ ꓐꓰ ꓠꓬꓲꓸ ꓠꓬꓲ ꓟ ꓢꓲꓽ ꓫꓬ ꓕꓳ ꓗꓪ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ ꓠꓬꓲꓸ ꓠꓬꓲ ꓟ ꓣꓳ ꓤꓶꓻ ꓠꓯꓸ ꓗꓪ ꓥ ꓟꓲ ꓣꓳ ꓪꓴ-ꓢ ꓐꓯ ꓘꓶ ꓔꓯ ꓠꓲꓹ ꓟ ꓠꓯꓸ ꓗꓪ ꓮ ꓡꓲ ꓐꓰ ꓗꓷ ꓔ ꓡ ꓣꓳ ꓓꓵꓽ ꓙ ꓠꓬꓲ ꓡꓯ꓿ ꓣꓳ ꓠꓲꓹ ꓟ ꓠꓯꓸ ꓗꓪ ꓪꓴ-ꓢ ꓐꓯ ꓘꓶ ꓔꓯ ꓣꓳ ꓮ ꓡꓲ ꓘꓶꓸ ꓞꓲ ꓮ ꓡꓲ ꓪꓴꓻ ꓞꓲ ꓗꓷ ꓔ ꓟ ꓔꓯ ꓣꓳ ꓕꓱ ꓡꓰ ꓢꓷꓸ ꓓꓻ ꓡꓳ꓿ ꓤ ꓠꓬꓲ ꓫꓵꓽ ꓓꓴ ꓘꓶꓻ ꓡꓶꓽ ꓗꓽ ꓡ ꓓꓴ ꓜꓲꓼ ꓟꓬ ꓑꓬ ꓓꓴ ꓮ ꓡꓲ ꓫꓵꓽ ꓔꓳ ꓣꓳ ꓡ ꓥ ꓟꓲ ꓣꓳ ꓪꓴ-ꓢ ꓔꓯ ꓙꓲˍ ꓟ ꓠꓵ ꓠꓲꓹ ꓪꓴ-ꓢ ꓐꓯ ꓘꓶ ꓣꓳ ꓪꓴ-ꓢ ꓟꓬꓱꓽ ꓔꓯ ꓬꓰ ꓔꓬ ꓟ ꓟꓬꓱꓽ ꓐꓬꓱꓼ ꓘꓶ ꓮꓽ ꓙꓵ ꓠꓬ ꓣꓳ ꓔꓯ ꓤ ꓠꓬꓲ ꓫꓵꓽ ꓓꓴ ꓗꓪ ꓐꓰ ꓣꓳ ꓔꓯ ꓜꓻ ꓬꓲ ꓝꓲ ꓥꓳ ꓐꓯ ꓕꓯ ꓠꓽ ꓕꓱ ꓟ ꓠꓽ ꓣꓳ ꓝꓲꓸ ꓛꓬ ꓡꓰ ꓪꓸ ꓞꓲ ꓕꓲ ꓫꓵ ꓗꓪ ꓫꓬꓻ ꓔ ꓟ ꓦꓲ ꓔꓯ ꓫꓱꓸ ꓡꓳ꓿ ꓮꓸ ꓫꓵ ꓡꓻ ꓥ ꓟꓲ ꓐꓱꓽ ꓬꓰ ꓟꓽ ꓐ ꓡ꓿ ꓣꓳ ꓔꓯ ꓐꓱꓽ ꓬꓰ ꓟꓽ ꓝꓲ ꓟ ꓟꓽ ꓥ ꓐꓰ ꓣꓳ ꓢꓲ ꓠꓽ ꓗ ꓡꓳ꓿ ꓖꓳ ꓡꓱ ꓐꓯ ꓥ ꓟꓲ ꓠꓲꓹ ꓠꓯ ꓟ ꓬꓲꓼ ꓤ ꓠꓬꓲ ꓤ ꓐꓴ ꓟꓬꓽ ꓠꓬꓲ ꓣꓳ ꓪꓴ-ꓢ ꓦ ꓡꓱ ꓢꓴ ꓠꓬ ꓠꓬꓲꓸ ꓠꓬꓲ ꓟ ꓦꓬꓼ ꓠꓬꓲ ꓗꓪ ꓠꓬ ꓤ ꓠꓬꓲ ꓫꓵꓽ ꓓꓴ ꓘꓶꓻ ꓡꓶꓽ ꓗꓽ ꓡ ꓓꓴ ꓜꓲꓼ ꓟꓬ ꓑꓬ ꓓꓴ ꓕꓲ ꓙꓲꓽ ꓙꓲꓽ ꓔꓳꓹ ꓜꓳꓽ ꓡ ꓕꓯ ꓠꓬ ꓠꓲꓹ ꓟ ꓠꓯꓸ ꓗꓪ ꓪꓴ-ꓢ ꓔꓯ ꓙꓵꓻ ꓟ ꓙꓵꓻ ꓠꓲꓹ ꓠꓬ ꓐꓽ ꓡꓯ ꓡꓳ꓿ ꓕꓱ ꓟ ꓠꓽ ꓣꓳ ꓓꓵꓽ ꓙꓽ ꓟꓶ ꓓꓴ ꓧꓹ ꓟ ꓠꓬ ꓧꓶꓽ ꓞꓲ ꓕꓲ ꓢꓲ ꓗꓪ ꓫꓬꓻ ꓔ ꓟ ꓦꓲ ꓔꓯ ꓣꓳ ꓫꓱꓸ ꓔꓬ ꓡꓳ ꓐꓰ ꓣꓳ ꓢꓲ ꓠꓽ ꓗ ꓡꓳ꓿ ꓕꓲ ꓠꓬꓲ ꓜꓽ ꓕꓲ ꓠꓬꓲ ꓓꓳ ꓧꓪ ꓜꓽ ꓧꓪ ꓓꓳ ꓟꓲꓽ ꓕꓯ ꓫꓬꓼ ꓡ ꓧꓪ ꓜꓽ ꓧꓪ ꓓꓳ ꓬꓲꓼ ꓔ ꓕꓲ ꓠꓬꓲ ꓡꓰ ꓕꓲ ꓠꓬꓲ ꓕꓲ ꓡꓰ ꓗꓳꓸ ꓬꓰ ꓗꓳꓸ ꓬꓰ ꓐꓰ ꓣꓳ ꓕꓲ ꓡꓰ ꓬꓰ ꓔꓬ ꓡꓳ꓿ ꓖꓳ ꓡꓱ ꓐꓯ ꓥ ꓟꓲ ꓕꓲ ꓠꓬꓲ ꓣꓳ ꓕꓯ ꓤ ꓠꓬꓲ ꓫꓵꓽ ꓓꓴ ꓘꓶꓻ ꓡꓶꓽ ꓗꓽ ꓡ ꓓꓴ ꓔꓳꓹ ꓜꓳꓽ ꓡ ꓕꓯ ꓣꓳ ꓠꓬ ꓪꓴ-ꓢ ꓔꓯ ꓝꓴꓲ ꓡꓰ ꓡꓳ꓿ ꓝꓴꓲ ꓡꓰ ꓗꓪ ꓡꓳ꓿ ꓕꓲ ꓟ ꓠꓽ ꓣꓳ ꓙꓵꓻ ꓠꓲꓹ ꓔꓯ ꓪꓴ-ꓢ ꓔꓯ ꓕꓶꓻ ꓐꓰ ꓗꓶꓸ ꓔ ꓟ ꓟꓽ ꓥ ꓥ ꓐꓰ ꓣꓳ ꓝꓲꓸ ꓛꓬ ꓞꓳ ꓝꓲꓸ ꓛꓬ ꓦ ꓡꓱ ꓐꓳ ꓔꓬ ꓟ ꓔꓯ ꓫꓱꓸ ꓡꓳ꓿ ꓮ ꓡꓲꓳ ꓐꓯ ꓠꓬ ꓥꓪ ꓟꓴꓽ ꓧꓪ ꓔ ꓐꓯ ꓠꓬ ꓮꓽ ꓟ ꓥꓪ ꓔꓯ ꓖꓶ ꓜꓽ ꓡ ꓡ꓾ ꓪꓴ-ꓢ ꓥꓪ ꓔꓯ ꓖꓶ ꓜꓽ ꓡ ꓡ꓾ ꓥꓪ ꓕꓲ ꓘꓶꓸ ꓞꓲ ꓚꓰꓼ ꓔꓯ ꓪꓴ-ꓢ ꓥꓪ ꓔꓯ ꓟꓽ ꓡꓳꓸ ꓠꓬꓲ ꓒꓰꓹ ꓥꓪ ꓔꓯ ꓮꓸ ꓫꓵ ꓟꓽ ꓖꓶ ꓜꓽ ꓡ ꓐꓰ ꓣꓳ ꓕꓱ ꓡꓱ ꓐꓯ ꓔꓯ ꓗꓪ ꓡꓳ꓿ ꓠꓲꓹ ꓟ ꓔꓯ ꓥꓪ ꓟꓲ ꓕꓲ ꓗ ꓕꓲ ꓧꓪ ꓣꓳ ꓕꓱ ꓡꓱ ꓓꓵꓽ ꓙꓽ ꓟꓶ ꓗꓪ ꓡꓳ꓿ ꓕꓱ ꓟ ꓠꓽ ꓮ ꓣꓳ ꓮꓸ ꓫꓵ ꓫꓱꓸ ꓡ ꓐꓯ ꓠꓬ ꓝꓲꓸ ꓛꓬ ꓞꓳ ꓝꓲꓸ ꓛꓬ ꓓꓻ ꓒ ꓝꓲꓸ ꓛꓬ ꓞꓳ ꓝꓲꓸ ꓛꓬ ꓔꓯ ꓦ ꓡꓱ ꓢꓴ ꓔꓯ ꓫꓱꓸ ꓡꓳ꓿ ꓕꓱ ꓟ ꓠꓽ ꓕꓲ ꓠꓬꓲ ꓜꓳꓽ ꓕꓯ ꓠꓽ ꓟꓲꓽ ꓦꓲ ꓡꓳ ꓦ ꓤ ꓠꓬꓲ ꓫꓱꓽ ꓬꓲ ꓓꓳ ꓡ ꓕꓯ ꓠꓽ ꓐꓬ ꓡꓰ ꓛꓱꓽ ꓡꓰ ꓥꓳ꓿ ꓮ ꓡꓲꓳ ꓐꓯ ꓠꓬ ꓣꓳ ꓟꓲ ꓠꓯ ꓡ ꓞꓳ ꓐꓯ ꓟ ꓠꓽ ꓟꓽ ꓐꓲ ꓜꓲꓼ꓿ ꓟꓲ ꓠꓯ ꓗꓪ ꓜꓳꓽ ꓟ ꓥ ꓕ ꓑꓳꓸ ꓣꓳ ꓝꓲꓸ ꓛꓬ ꓡꓰ ꓟꓽ ꓞꓲ꓿ ꓟꓲ ꓠꓯ ꓗꓪ ꓜꓳꓽ ꓕ ꓑꓳꓸ ꓣꓳ ꓧꓪ ꓔ ꓟ ꓬꓲ ꓫꓱꓹ ꓙꓰ ꓠꓬ ꓕꓲ ꓠꓬꓲ ꓜꓳꓽ ꓠꓬ ꓐꓬ ꓡꓰ ꓛꓱꓽ ꓡꓰ ꓟꓶ ꓡꓰ ꓥꓳ ꓐꓰ ꓐꓯ ꓟ ꓔꓯ ꓣꓳ ꓬꓲ ꓪꓴꓸ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓕꓲ ꓞꓲꓼ ꓕꓲ ꓑ ꓟ ꓐꓬ ꓡꓰ ꓛꓱꓽ ꓡꓰ ꓟꓽ ꓐ ꓡ ꓟ ꓪꓴ-ꓢ ꓔꓯ ꓣꓳ ꓠꓲꓹ ꓟ ꓠꓯꓸ ꓗꓪ ꓕꓶꓸ ꓕꓶꓸ ꓐꓰ ꓗꓶꓸ ꓔ ꓡꓯ꓿ ꓕꓶꓻ ꓟ ꓗꓸ ꓞꓲ ꓕꓲ ꓢꓲ ꓗꓪ ꓣꓳ ꓙꓱꓽ ꓠꓲꓹ ꓔꓯ ꓗꓶꓸ ꓔ ꓢꓲ ꓠꓬꓲ ꓫꓬꓻ ꓠꓹ ꓟ ꓥ ꓡꓳ꓿ ꓕꓱ ꓡꓱ ꓟꓽ ꓥ ꓠꓽ ꓠꓲꓹ ꓠꓵ ꓟ ꓬꓲꓼ ꓤ ꓠꓬꓲ ꓤ ꓐꓴ ꓕꓲ ꓠꓬꓲ ꓜꓳꓽ ꓕꓯ ꓠꓽ ꓣꓳ ꓫꓬꓻ ꓔ ꓟ ꓦꓲ ꓠꓽ ꓤ ꓠꓬꓲ ꓫꓱꓽ ꓬꓲ ꓓꓳ ꓡ ꓕꓯ ꓠꓽ ꓐꓬ ꓡꓰ ꓛꓱꓽ ꓡꓰ ꓥꓳ ꓐꓯ ꓟ ꓔꓯ ꓣꓳ ꓠꓲꓹ ꓟ ꓠꓯꓸ ꓗꓪ ꓗꓶꓸ ꓔ ꓢꓲ ꓠꓬꓲ ꓪꓴ-ꓢ ꓔꓯ ꓗꓪ ꓥ ꓟꓲ ꓣꓳ ꓙꓱꓽ ꓠꓲꓹ ꓔꓯ ꓬꓲ ꓔꓯ ꓕꓶꓸ ꓕꓶꓸ ꓡꓰ ꓐꓰ ꓙꓱꓽ ꓐ ꓡ ꓠꓹ ꓟ ꓪꓴ-ꓢ ꓐꓯ ꓘꓶꓽ ꓔꓯ ꓮꓸ ꓝꓲꓸ ꓞꓲꓼ ꓞꓳ ꓫꓱꓽ ꓠꓹ ꓟ ꓠꓸ ꓥꓳ ꓕꓲ ꓘꓶꓽ ꓡꓰ ꓐꓰ ꓪꓴ-ꓢ ꓳ꓾ ꓪꓴ-ꓢ ꓳ꓾ ꓥꓪ ꓠꓴ ꓔꓯ ꓙꓱꓽˍ ꓡꓳ꓾ ꓥꓪ ꓠꓬ ꓪꓴ-ꓢ ꓦ ꓡꓱ ꓢꓴ ꓥ ꓡꓳ ꓐꓰ ꓐꓯ ꓕꓲ ꓗꓽ ꓣꓳ ꓕꓲ ꓬꓰ ꓡꓯ꓿ ꓢꓲ ꓒꓽ ꓬꓰ-ꓢꓴ ꓡꓰ ꓠꓬꓲꓸ ꓠꓬꓲ ꓡꓰ ꓣꓳ ꓔꓯ ꓐꓯ ꓡ ꓟ ꓕꓲ ꓡꓰ ꓢꓲ ꓒꓽꓳ꓾ ꓢꓲ ꓒꓽꓳ ꓐꓰ ꓘꓴ ꓢꓲ ꓥ ꓕ ꓑꓳꓸ ꓠꓬ ꓟꓴꓽ ꓗꓪ ꓗꓴꓽ ꓗꓪ ꓓꓵꓽ ꓡꓰ ꓟꓽ ꓓ ꓐꓰ ꓐꓯ ꓟ ꓔꓯ ꓣꓳ ꓢꓲ ꓔ ꓢꓲ ꓠꓬꓲ ꓣꓳ ꓮꓸ ꓝꓲꓸ ꓞꓲꓼ ꓞꓳ ꓫꓱꓽ ꓠꓽ ꓡꓳ ꓗꓪ ꓟ ꓗ ꓞꓳ ꓗꓪ ꓟ ꓪꓴ-ꓢ ꓔꓯ ꓙꓱꓽˍ ꓟ ꓦ ꓡꓱ ꓢꓴ ꓐꓱ ꓡ ꓝꓲ ꓡꓯ ꓐꓰ ꓐꓯ ꓖꓶ ꓠꓲꓹ ꓫꓵˍ ꓡꓳ꓿